ꓮꓽ ꓙꓵ ꓢꓴ ꓧꓪ ꓧꓪ ꓠꓬꓲꓸ ꓠꓬꓲ ꓥꓯ ꓮ ꓡꓯ ꓟ ꓟꓽ ꓬꓰ ꓡ ꓐꓯ ꓥ ꓟꓲ ꓣꓳ ꓬꓰ ꓠ ꓔ ꓡꓳ ꓐꓯˍ ꓟ ꓕꓲ ꓒꓳꓹ ꓗꓪ ꓐꓰ ꓢꓲ ꓙꓽ ꓟꓳꓽ ꓙ ꓠꓲꓹ ꓫꓵˍ ꓡꓳ꓿ ꓮ ꓠꓴ ꓠꓴ ꓕꓯ ꓞꓳ ꓘꓹ ꓕꓲ ꓘꓹ ꓗꓪ ꓧꓪꓽ ꓐꓶ ꓒ ꓕꓲ ꓣꓳ ꓠꓬꓹ ꓙꓳ꓿ ꓕꓲ ꓠꓬꓲ ꓡꓳꓹ ꓕꓽ ꓥꓯ ꓬꓲ ꓥꓯ ꓧꓪꓽ ꓐꓶ ꓗꓪ ꓖꓬ ꓙꓳ꓿ ꓚ ꓚꓴꓸ ꓕꓲ ꓕꓱ ꓗꓪ ꓛꓬ ꓕꓽ ꓬꓲ ꓬꓲˍ ꓐꓰ ꓔꓲ ꓒ ꓔꓲ ꓪꓴꓽ ꓗꓷ ꓠꓬꓲ ꓜꓲꓼ ꓧꓪ ꓙꓳ꓿ ꓗꓷ ꓕꓯ ꓬꓲ ꓠꓲꓹ ꓟ ꓗꓪ ꓠꓬꓲꓸ ꓠꓬꓲ ꓠꓽ ꓮꓸ ꓫꓵ ꓡꓲ ꓟꓽ ꓙꓲˍ ꓟ ꓦꓬꓼ ꓠꓬꓲ ꓥꓳ꓿ ꓥꓪ ꓟꓲ ꓟꓲ ꓧꓪꓽ ꓐꓶ ꓡ ꓐꓯ ꓥ ꓟꓲ ꓥ ꓧꓪꓽ ꓕꓲ ꓘꓹ ꓟ ꓕꓲ ꓘꓹ ꓥ ꓟꓲ ꓟꓽ ꓪ꓿ ꓬꓲ ꓠꓲꓹ ꓟ ꓗꓪ ꓖꓳ ꓡꓱ ꓙꓽ ꓟ ꓟꓲ ꓟꓲ ꓥ ꓮꓸ ꓫꓵ ꓥ ꓟꓲ ꓟꓽ ꓙꓲˍ ꓟ ꓠꓬꓲ ꓕꓲ ꓠꓬꓲ ꓥꓳ ꓐꓰ ꓬꓲ ꓠꓲꓹ ꓟ ꓗꓪ ꓖꓳ ꓡꓱ ꓙꓽ ꓟ ꓡꓳ꓿ ꓖꓳ ꓡꓱ ꓙꓽ ꓟꓶ ꓢꓲ ꓬꓲ ꓥ ꓟꓲ ꓟꓲ ꓠꓽ ꓧꓪꓽ ꓐꓶ ꓥ ꓟꓲ ꓟꓽ ꓪ ꓡ ꓓꓪ ꓙꓽ ꓟꓶ ꓢꓲ ꓬꓲ ꓥ ꓕꓽ ꓙꓵꓹ ꓕꓲ ꓕꓱ ꓗꓪ ꓡꓽ ꓡ ꓙꓳ꓿ ꓡꓽ ꓡ ꓕꓽ ꓮꓽ ꓢꓳ ꓐ ꓔꓲ ꓒ ꓓꓽ ꓟ ꓗꓷ ꓕꓲ ꓧꓶ ꓪꓴꓸ ꓗꓪ ꓕꓲ ꓧꓶ ꓕꓲ ꓜꓲꓼ ꓪꓴꓽ ꓢꓲ ꓕꓲ ꓣꓳ ꓟ ꓐꓶ ꓓꓴ ꓠꓲ ꓟꓲ ꓟꓲ ꓥ ꓧꓪꓽ ꓐꓶ ꓥ ꓟꓲ ꓮꓸ ꓫꓵ ꓥ ꓟꓲ ꓟꓽ ꓪ꓿ ꓮ ꓔ ꓠꓲ ꓟꓲ ꓔꓲ ꓒ ꓕꓲ ꓧꓶ ꓜꓲ ꓡ ꓟꓴ ꓙꓽ ꓟꓶ ꓢꓲ ꓬꓲ ꓥ ꓬꓲ ꓠꓲꓹ ꓟ ꓠꓯꓸ ꓗꓪ ꓓꓵ ꓚꓵ ꓠꓲꓹ ꓟ ꓩꓴ ꓠꓬ ꓔꓲ ꓒ ꓔꓲ ꓒ ꓓꓽ ꓕꓲ ꓣꓳ ꓔꓯ ꓖꓳ ꓕꓯ ꓬꓲ ꓧꓪꓽ ꓖꓼ ꓓꓴ ꓗꓪ ꓧꓳꓽ ꓡ ꓟ ꓮꓸ ꓠꓽ ꓔꓯ ꓫꓴꓸ ꓢꓲ ꓠꓲ ꓔꓲ ꓒ ꓓꓽ ꓕꓲ ꓣꓳ ꓟ ꓔꓯ ꓘꓳꓼ ꓝꓲˍ ꓡꓳ꓿ ꓖꓶ ꓕꓯ ꓔꓲ ꓒ ꓥ ꓟꓲ ꓖꓳ ꓡꓱ ꓔꓶꓹ ꓖꓳ ꓡꓱ ꓔꓶꓹ ꓮꓽ ꓘꓶꓸ ꓗꓪ ꓛꓲ ꓢꓯꓼ ꓐꓽ ꓡꓰ ꓢꓲ ꓠꓲ ꓠꓬꓲꓸ ꓟꓳꓽ ꓜꓲ ꓕꓲ ꓜꓲ ꓔꓯ ꓟꓳꓻˍ ꓕꓽ ꓬꓲ ꓠꓬ ꓠꓬꓲꓸ ꓟꓳꓽ ꓜꓲ ꓟ ꓮꓽ ꓟꓶ ꓗꓪ ꓓꓯ ꓢꓲ ꓠꓲ ꓠꓬꓲ ꓠꓬ ꓖꓶ ꓕꓯ ꓮꓸ ꓠꓽ ꓥ ꓟꓲ ꓬꓲ ꓗꓸ ꓠꓯꓸ ꓢ ꓗꓪ ꓖꓼ ꓡ ꓢꓲ ꓬꓲ ꓠꓬ ꓠꓬꓲꓸ ꓜꓲ ꓗꓪ ꓓꓯ ꓖꓰ ꓕꓽ ꓚꓴ ꓒꓯꓹ ꓔꓲ ꓐꓽ ꓟ ꓓꓯ ꓠꓬꓲꓸ ꓜꓲ ꓮꓽ ꓟꓶ ꓗꓪ ꓓꓯ ꓛꓲˍ ꓕꓽ ꓕꓲ ꓐꓽ ꓟ ꓔꓯ ꓠꓬ ꓮꓸ ꓠꓽ ꓟ ꓠꓲ ꓘꓳꓼ ꓬꓲ ꓠꓲ ꓡꓯꓼ ꓒꓯꓹ ꓠꓲ ꓓꓶꓽ ꓕꓲ ꓠꓬꓲ ꓗꓪ ꓛꓲ ꓬꓲ ꓔꓯ ꓩꓴˍ ꓟ ꓥ ꓡꓳ꓿ ꓖꓳ ꓕꓯ ꓔꓲ ꓒ ꓠꓬ ꓬꓲ ꓔꓯ ꓮꓸ ꓫꓵ ꓕꓲ ꓘꓶꓽ ꓥ ꓟꓲ ꓟꓽ ꓕꓱ ꓕꓱ ꓡꓯꓽ ꓧꓳ ꓬꓲ ꓐꓶꓹ ꓓꓰ ꓝꓸ ꓢꓲ ꓜꓲ ꓗꓪ ꓓꓯ ꓖꓰ ꓢꓲ ꓠꓲ ꓠꓬꓲꓸ ꓟꓳꓽ ꓜꓲ ꓗꓪ ꓓꓯ ꓖꓰ ꓢꓲ ꓠꓬꓲ ꓬꓲ ꓠꓬꓲ ꓠꓬꓲ ꓠꓬꓹ ꓙꓳ꓿ ꓕꓲ ꓠꓽ ꓡꓳꓹ ꓕꓽ ꓠꓬ ꓮꓸ ꓠꓽ ꓥ ꓟꓲ ꓠꓬꓲꓸ ꓜꓲ ꓙꓽ ꓘꓪ ꓬꓲ ꓔꓯ ꓮꓽ ꓟꓬꓹ ꓗꓪ ꓛꓲ ꓘꓳꓼ ꓐꓰ ꓕꓲ ꓡꓰ ꓡꓳꓸ ꓔ ꓟ ꓪꓴꓸ ꓠꓬꓲ ꓬꓲ ꓠꓬꓲ ꓠꓬꓲꓸ ꓜꓲ ꓮꓽ ꓟꓴ ꓗꓪ ꓠꓬꓲ ꓠꓬꓹ ꓕꓽ ꓬꓲ ꓖꓪ ꓟ ꓐꓯ ꓞꓲꓼ ꓒꓴ ꓡꓲ ꓕꓲ ꓟ ꓠꓬ ꓬꓲ ꓡꓰ ꓢꓲ ꓠꓲ ꓟꓲ ꓠꓯ ꓗꓪ ꓠꓬꓲ ꓠꓬꓹ ꓟ ꓧꓪ ꓢꓲ ꓒ ꓔꓯ ꓗꓪ ꓡꓰꓳ ꓙꓳ꓿ ꓖꓳ ꓕꓯ ꓮꓸ ꓠꓽ ꓐꓴ ꓥ ꓟꓲ ꓔꓲ ꓒ ꓓꓽ ꓟ ꓞꓲ ꓡꓳ ꓙꓽ ꓟꓶ ꓢꓲ ꓠꓲ ꓐꓯ ꓞꓲꓼ ꓒꓴ ꓒꓴ ꓟ ꓔꓯ ꓔꓲ ꓡꓲ ꓘꓳꓼ ꓖꓳ ꓡꓲ ꓘꓳꓼ ꓖꓳ ꓡꓲ ꓘꓳꓼ ꓗꓷ ꓕꓽ ꓦꓯꓸ ꓑ ꓬꓲ ꓟꓶ ꓠꓬ ꓬꓲ ꓢꓲ ꓒ ꓔꓯ ꓬꓲ ꓪꓽ ꓘꓳꓼ ꓟ ꓮꓸ ꓠꓽ ꓐꓴ ꓥ ꓟꓲ ꓚ ꓪꓽ ꓡꓰ ꓢꓲ ꓶꓻ ꓙ ꓟꓴ ꓗꓪ ꓮꓸ ꓠꓽ ꓐꓴ ꓥ ꓟꓲ ꓙꓳ ꓓꓴ ꓟ ꓡꓰ ꓶꓻ ꓙ ꓟꓴ ꓗꓪ ꓔꓷꓹ ꓬꓰ ꓡꓳ꓿ ꓪꓴꓸ ꓔ ꓟ ꓪꓴꓸ ꓠꓬꓲ ꓠꓬꓲꓸ ꓠꓬꓲ ꓕꓲ ꓗꓪ ꓐꓳ ꓟꓳꓸ ꓔ ꓟ ꓕꓶꓽ ꓗꓪ ꓐꓰ ꓠꓹ ꓕꓯ ꓠꓬ ꓣꓳ ꓙꓽ ꓟꓶ ꓠꓬꓲ ꓕꓯ ꓠꓬ ꓧꓪꓽ ꓖ ꓒ ꓔꓲ ꓟ ꓔꓯ ꓠꓽ ꓢꓴ ꓠꓲꓹ ꓢꓰꓼ ꓗꓸ ꓟ ꓟꓽ ꓥ꓿ ꓬꓲ ꓚꓲ ꓛꓬ ꓬꓲ ꓗꓪ ꓐꓰ ꓬꓲ ꓔꓳꓸ ꓬꓲ ꓢꓰꓼ ꓗꓸ ꓟ ꓥ ꓡꓳ꓿ ꓝꓴꓲ ꓟꓽ ꓙꓪꓽ ꓢꓲ ꓔꓯ ꓬꓲ ꓠꓲ ꓝꓴꓲ ꓙꓳˍ ꓪ ꓡꓰ ꓟꓲꓽ ꓬꓲ ꓢꓲ ꓬꓲ ꓟꓶꓽ ꓠꓬ ꓢꓴ ꓠꓲꓹ ꓢꓰꓼ ꓗꓸ ꓟ ꓟꓽ ꓥ꓿ ꓬꓲ ꓔꓳꓸ ꓬꓲ ꓢꓰꓼ ꓬꓲ ꓔꓳꓸ ꓬꓲ ꓢꓰꓼ ꓬꓲ ꓚꓲ ꓛꓬ ꓬꓲ ꓫꓵˍ ꓟ ꓥ ꓡꓳ꓿ ꓖꓳ ꓡꓱ ꓔ ꓟ ꓐꓶꓸ ꓓꓴ ꓠꓲ ꓢꓴ ꓠꓲꓹ ꓟꓽ ꓬꓰ ꓡ ꓐꓯ ꓥ ꓟꓲ ꓣꓳ ꓔꓴꓸ ꓔꓴꓸ ꓣꓳ ꓬꓰˍ ꓥ ꓐꓯˍ ꓟ ꓫꓸ ꓪ ꓕꓱ ꓘꓶꓽ ꓕꓲ ꓟ ꓠꓬ ꓣꓳ ꓟꓲ ꓠꓯ ꓡ ꓞꓳ ꓠꓯꓸꓼ ꓗꓪ ꓮꓽ ꓟꓬꓹ ꓗꓪ ꓛꓲ ꓣꓸ ꓚꓲˍ ꓟ ꓥ ꓡꓳ꓿ ꓢꓴ ꓠꓲꓹ ꓬꓰˍ ꓟ ꓐꓶꓸ ꓓꓴ ꓠꓲ ꓣꓳ ꓔꓳꓹ ꓜꓳꓽ ꓪ ꓡꓰˍ ꓟ ꓟꓽ ꓥ꓿ ꓣꓳ ꓚꓲ ꓛꓬ ꓣꓳ ꓬꓰˍ ꓟ ꓐꓶꓸ ꓓꓴ ꓠꓲ ꓣꓳ ꓔꓳꓹ ꓜꓳꓽ ꓡꓰˍ ꓟ ꓥꓳ ꓐꓰ ꓕꓱ ꓡꓱ ꓟꓳꓻ ꓪ ꓓꓻˍ ꓟ ꓥ ꓡꓳ꓿ ꓖꓳ ꓔ ꓟ ꓐꓶꓸ ꓓꓴ ꓠꓲ ꓣꓳ ꓟꓲ ꓠꓯ ꓗꓪ ꓠꓬꓹ ꓕꓯ ꓙꓲˍ ꓟ ꓠꓯꓸꓼ ꓗꓪ ꓣꓳ ꓢꓯꓼ ꓕꓴ ꓖꓲ ꓡꓯ꓾ ꓟꓽ ꓙꓲˍ ꓟ ꓔꓯ ꓣꓳ ꓡꓳ ꓟꓴ ꓗꓷ ꓢꓲ ꓠꓲ ꓙꓲˍ ꓟ ꓠꓯꓸꓼ ꓗꓪ ꓕꓯ ꓥ ꓟꓲ ꓣꓳ ꓢꓯꓼ ꓕꓴ ꓖꓲ ꓡꓯ ꓐꓰ ꓠꓬꓲꓸ ꓠꓬꓲ ꓢꓯꓼ ꓖꓶ ꓠꓲꓹ ꓫꓵˍ ꓟ ꓥꓯ ꓔꓲ ꓗꓪ ꓛꓲ ꓓꓰꓽ ꓥꓳ꓿ ꓠ ꓡꓳ ꓘꓳ ꓣꓴ ꓢꓴ ꓔꓯ ꓮꓽ ꓘꓶꓸ ꓫꓸ ꓟꓳ ꓪ꓿ ꓥꓪ ꓠꓽ ꓟꓲ ꓥꓯ ꓚꓬꓴ ꓢꓲ ꓓꓽ ꓠꓽ ꓣꓳ ꓥꓳ꓿